ꓧꓪ ꓧꓪ ꓠꓬꓲ ꓠꓬꓲ ꓠꓬ ꓞꓲ ꓫꓬ ꓢꓴ ꓮ-ꓡꓲ-ꓢ-ꓐꓯ ꓮꓠ ꓢꓲ ꓓꓯ ꓑ ꓦꓬꓼ ꓠꓬꓲ ꓥ ꓡꓳ꓿ ꓬꓲ ꓠꓬ ꓘꓴ ꓜꓲ ꓞꓳ ꓠꓯꓸ ꓗꓪ ꓢꓲ ꓫꓬ ꓟ ꓤ ꓟꓶ ꓤ ꓕꓲ ꓣꓳ ꓥ ꓡꓳ꓿ ꓮ-ꓟꓷ-ꓣꓲ-ꓗꓷ ꓞꓳ ꓫꓵꓽ ꓪꓴꓽ ꓗꓪ ꓟ ꓬꓲ ꓪꓴꓸ ꓟ ꓢꓲ ꓫꓬ ꓢꓴ ꓥ ꓟ ꓮꓠ ꓢꓲ ꓓꓯ ꓠꓬ ꓒꓴ ꓫꓵꓽ ꓮꓽ ꓟꓬꓹ ꓙꓳˍ ꓟ ꓦꓲ ꓗꓪ ꓐꓰ 1774 ꓘꓳꓼ ꓕꓯ ꓠꓲꓹ ꓬꓳꓼ ꓡꓳ ꓒꓱ ꓗꓪ ꓦꓱ ꓗꓷ ꓟ ꓥ ꓡꓳ꓿ 1794 ꓘꓳꓼ ꓞꓲ ꓡ ꓕꓯ ꓬꓲ ꓠꓬ ꓪꓲ-ꓡꓲ-ꓬꓴ ꓢꓲ ꓓꓯ ꓐꓰ ꓡꓯꓼ ꓒꓯꓹ ꓚ ꓗꓷ ꓢꓲ ꓤ ꓠꓱ ꓥꓪ ꓣꓳ ꓙꓳ ꓗꓷꓳ꓿ 1803 ꓘꓳꓼ ꓕꓯ ꓲ-ꓔ-ꓡꓲ ꓗꓪ ꓡꓲ-ꓪꓳ-ꓠꓳ ꓡꓳ ꓒꓱ ꓗꓪ ꓚꓳ ꓙꓰˍ ꓕꓯ ꓪꓲ-ꓡꓲ-ꓬꓴ ꓠꓬ ꓫꓵꓻ ꓗꓷꓳ꓿ ꓗ-ꓔꓳ-ꓡꓲ ꓘꓴ ꓜꓲ ꓞꓳ ꓞꓳ ꓒꓯꓹ ꓐꓴ ꓠꓬ ꓠꓲꓹ ꓟ ꓮꓽ ꓘꓶꓸ ꓙꓲˍ ꓟ ꓔꓯ ꓡꓳꓸ ꓟꓳˍ ꓕꓯ ꓮ-ꓡꓲ-ꓢ-ꓐꓯ ꓠꓬ ꓗ-ꓔꓳ-ꓡꓲ ꓘꓴ ꓜꓲ ꓞꓳ ꓡꓲ ꓒꓲ ꓔꓯ ꓢꓷꓸ ꓠꓲꓹ ꓫꓵ ꓡ ꓡꓳ꓿ ꓑꓱ-ꓔꓯ-ꓢꓲ-ꓔꓯ ꓞꓳ ꓒꓯꓹ ꓐꓴ ꓬꓲ ꓔꓯ ꓗ ꓕꓸ ꓔꓬ ꓟ ꓗꓪ ꓐꓰ ꓬꓲ ꓠꓬ 1805 ꓘꓳꓼ ꓕꓯ ꓗ-ꓔꓳ-ꓡꓲ ꓘꓴ ꓜꓲ ꓞꓳ ꓢꓲ ꓡ ꓕꓲ ꓣꓳ ꓒꓬꓱꓼ ꓡ ꓗꓷꓳ꓿ ꓢ ꓘꓳꓼ ꓗꓳ ꓗꓷ ꓗꓷ ꓠꓯ ꓬꓲ ꓠꓬ ꓑ-ꓓꓲ-ꓟꓳ ꓡꓳ ꓒꓱ ꓗꓪ ꓢꓷꓸ ꓠꓲꓹ ꓕꓳ ꓶ ꓢꓳ ꓙꓳ ꓕꓲ ꓙꓳ ꓒꓴ ꓗꓷ ꓢꓲ 1809 ꓘꓳꓼ ꓕꓯ ꓟꓰ-ꓣꓲ-ꓡꓯ ꓗꓪ ꓟ ꓲ-ꓟꓲ-ꓢ-ꓐ ꓗꓪ ꓦꓲ ꓕꓲ ꓦꓲ ꓢꓯꓼ ꓗꓷꓳ꓿ ꓦꓲ ꓖꓳ ꓟ ꓗꓪ ꓞꓲ ꓫꓬ ꓢꓴ ꓬꓳ-ꓢꓷ ꓬꓲ ꓠꓱ ꓠꓲ ꓮꓸ ꓝꓲ ꓠꓬꓲ ꓟ ꓐꓴ ꓞꓳ The Sisters of Charity ꓞꓳ ꓔꓯ ꓫꓬꓹ ꓔꓶ ꓗꓷꓳ꓿ ꓬꓲ ꓠꓬ ꓜꓴ ꓖꓳ ꓟ ꓗꓪ ꓬꓲ ꓪꓴꓸ ꓟ ꓙꓳ ꓪ ꓙꓳ ꓢꓴ ꓐꓲ ꓢꓲ ꓚꓰ ꓔ ꓟ ꓟꓶ ꓗꓷ ꓢꓲ ꓬꓲ ꓟꓬꓱꓽ ꓔꓯ ꓬꓲ ꓫꓬꓹ ꓟ 1821 ꓘꓳꓼ ꓗꓪ ꓛꓲ ꓣꓱꓽ ꓬꓰ ꓗꓷꓳ꓿ ꓞꓲ ꓫꓬ ꓢꓴ ꓪꓲ-ꓢꓯꓼ-ꓓꓲ ꓑꓳ ꓬꓲ ꓫꓬꓹ ꓔꓶ ꓔ ꓟ Daughters of Charity ꓠꓱ ꓠꓲ ꓮꓸ ꓟꓲ ꓤ ꓐꓴ ꓞꓳ ꓗꓪ ꓟ ꓙꓱꓽ ꓗ ꓐꓴ ꓔꓯ ꓣꓱꓽ ꓢꓲ ꓞꓲ ꓫꓬ ꓢꓴ ꓮ-ꓡꓲ-ꓢ-ꓐꓯ ꓫꓬꓹ ꓔꓶ ꓔ ꓟ Sisters of Charity ꓞꓳ ꓠꓬ ꓮ-ꓟꓷ-ꓣꓲ-ꓗ ꓢ ꓢꓲ ꓠꓽ ꓗꓪ ꓐꓰ ꓬꓲꓻ ꓙ ꓔꓳ ꓙ ꓟ ꓢꓷꓸ ꓠꓲꓹ ꓢꓳ ꓙꓳ ꓒꓴˍ ꓟ ꓡꓲ ꓔꓯ ꓪꓴꓽ ꓔꓴ ꓗꓷ ꓟ ꓥ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿